ꓧꓪ ꓧꓪ ꓕꓱ ꓕꓲ ꓙꓵꓹ ꓡꓲꓽ ꓒꓲꓼ ꓐꓰ ꓫꓸ ꓕꓱ ꓟ ꓙꓵꓽ ꓗꓪ ꓠꓬ ꓡꓲꓽ ꓒꓲꓼ ꓘꓴ ꓜꓲ ꓞꓳ ꓠꓯꓸꓼ ꓗꓪ ꓮ ꓟꓬ ꓗꓪ ꓛꓲ ꓬꓸ ꓚꓬꓸ ꓟ ꓚꓱꓽ ꓔꓯ ꓣꓳ ꓠ ꓠꓹ ꓓꓴ ꓬꓲ ꓡꓯ꓿ ꓣꓳ ꓙꓲ-ꓢꓴ ꓢꓲ ꓤ ꓒꓬꓱꓼ ꓡ ꓠꓬ ꓣꓳ ꓡꓲꓽ ꓒꓲꓼ ꓮꓽ ꓙꓵ ꓠꓬ ꓗꓶꓸ ꓕꓯ ꓡꓲꓽ ꓒꓲꓼ ꓡꓰ ꓐꓰ ꓟꓽ ꓗꓷ ꓡꓰ ꓟꓽ ꓪꓽ ꓡꓰˍ ꓟ ꓮꓽ ꓟꓬꓹ ꓕꓱ ꓡꓰ ꓙꓳ ꓡ ꓡꓳ꓿ ꓣꓳ ꓡꓲꓽ ꓒꓲꓼ ꓠꓬ ꓒꓳꓹ ꓡꓰˍ ꓟ ꓥ ꓡꓳ꓿ ꓖꓳ ꓡꓱ ꓢꓲ ꓠꓬꓲ ꓠꓬꓲꓸ ꓠꓬꓲ ꓙꓲ-ꓢꓴ ꓢꓲ ꓤ ꓒꓬꓱꓼ ꓡ ꓠꓬ ꓙꓲ-ꓢꓴ ꓢꓲ ꓤ ꓡꓲꓽ ꓒꓲꓼ ꓐꓰ ꓗꓶꓸ ꓕꓯ ꓕꓲ ꓜꓶꓻ ꓗꓪ ꓟ ꓣꓳ ꓡꓲꓽ ꓒꓲꓼ ꓠꓬꓲ ꓗꓴꓸ ꓚ ꓗꓪ ꓕꓱ ꓡꓰ ꓗꓷ ꓡꓰ ꓓꓴ ꓟ ꓥ ꓪ꓿ ꓐꓯ ꓟꓴ ꓢꓷꓸˍ ꓟ ꓠꓬ ꓣꓳ ꓡꓲꓽ ꓒꓲꓼ ꓐꓰ ꓢꓲꓽ ꓫꓬ ꓕꓶꓽ ꓗꓪ ꓟ ꓡꓲꓽ ꓒꓲꓼ ꓕꓲ ꓐꓱ ꓕꓱ ꓡꓰ ꓫꓳꓹ ꓡꓰ ꓢꓷ ꓫꓳꓹ ꓡꓰˍ ꓟ ꓡꓲꓽ ꓒꓲꓼ ꓬꓲ ꓫꓵꓼ ꓕꓲ ꓟ ꓕꓱ ꓡꓰ ꓗꓷ ꓡꓰ ꓓꓴ ꓟ ꓥ ꓪ꓿ ꓕꓱ ꓡꓰ ꓙꓲ-ꓢꓴ ꓢꓲ ꓤ ꓒꓬꓱꓼ ꓡ ꓠꓬ ꓙꓲ-ꓢꓴ ꓢꓲ ꓤ ꓡꓲꓽ ꓒꓲꓼ ꓠꓬ ꓗꓶꓸ ꓕꓯ ꓗꓪ ꓟ ꓫꓸ ꓪ ꓔꓯ ꓣꓳ ꓣꓱꓽˍ ꓟ ꓡꓰ ꓟꓽ ꓞꓲ ꓟꓶ ꓫꓵꓽ ꓟꓶ ꓙꓲꓽ ꓖꓳ ꓟ ꓡꓰ ꓟꓽ ꓞꓲ ꓡꓯꓼ ꓒꓯꓹ ꓟꓲꓽ ꓔꓲꓽ ꓫꓵꓽ ꓡꓰ ꓔꓲꓽ ꓫꓵꓽ ꓪꓽ ꓘꓴˍ ꓟ ꓚꓱꓹ ꓕꓲ ꓡꓱ ꓫꓵꓽ ꓮꓽ ꓟꓬꓹ ꓫꓵꓽ ꓣꓳ ꓙꓲ-ꓢꓴ ꓢꓲ ꓤ ꓒꓬꓱꓼ ꓡ ꓕꓯ ꓙꓲ-ꓢꓴ ꓢꓲ ꓤ ꓠꓯꓸꓼ ꓗꓪ ꓕꓱ ꓡꓰ ꓡꓲꓽ ꓒꓲꓼ ꓔꓯ ꓣꓱꓽ ꓡ ꓟ ꓙꓳ ꓡ ꓐꓷ꓿ ꓐꓯ ꓟꓴ ꓢꓷꓸˍ ꓟ ꓠꓬ ꓣꓳ ꓙꓲ-ꓢꓴ ꓢꓲ ꓤ ꓒꓬꓱꓼ ꓡ ꓥ ꓟꓲ ꓫꓸ ꓪ ꓠꓬ ꓣꓳ ꓫꓸ ꓪ ꓔꓲ ꓣꓱꓽ ꓔꓬ ꓟ ꓥ ꓢꓲ ꓟꓶ ꓫꓵꓽ ꓟꓶ ꓙꓲꓽ ꓮꓽ ꓟꓬꓹ ꓥ ꓟꓲ ꓣꓳ ꓟꓶ ꓫꓵꓽ ꓟꓶ ꓙꓲꓽ ꓣꓳ ꓡꓯꓼ ꓒꓯꓹ ꓟꓲꓽ ꓣꓳ ꓬꓰˍ ꓟ ꓥ ꓔ ꓑꓳꓸ ꓘꓴ ꓞꓳ ꓠꓯꓸꓼ ꓗꓪ ꓣꓱꓽ ꓔꓬ ꓟ ꓥ ꓡꓳ꓿ ꓔꓯ ꓥꓳꓽ ꓕꓲ ꓟ ꓐꓯ ꓠꓬ ꓢꓲꓽ ꓫꓬ ꓕꓶꓽ ꓥ ꓟꓲ ꓣꓳ ꓫꓵꓽ ꓣꓳ ꓥꓳꓽ ꓗꓪ ꓚꓳꓸ ꓠꓲ ꓕꓱ ꓡꓰ ꓪꓵꓻ ꓔꓬ ꓟ ꓥ ꓢꓲ ꓟꓶ ꓫꓵꓽ ꓟꓶ ꓙꓲꓽ ꓕꓲ ꓐꓱ ꓥ ꓟꓲ ꓗꓶꓸ ꓕꓯ ꓕꓲ ꓞꓲꓼ ꓗꓪ ꓣꓳ ꓣꓱꓽˍ ꓟ ꓟꓶ ꓫꓵꓽ ꓟꓶ ꓙꓲꓽ ꓔꓯ ꓪꓴ-ꓢ ꓔꓯ ꓫꓱꓸ ꓖꓶˍ ꓟ ꓠꓯꓸꓼ ꓗꓪ ꓣꓱꓽ ꓔꓬ ꓟ ꓥ ꓪ꓿ ꓖꓳ ꓟ ꓡꓰ ꓟꓽ ꓞꓲ ꓣꓳ ꓙꓲ ꓔꓬ ꓟ ꓠꓯꓸꓼ ꓗꓪ ꓗꓶꓸ ꓕꓯ ꓙꓲ ꓠꓲꓹ ꓔꓯ ꓮꓽ ꓟꓬꓹ ꓣꓱꓽ ꓔꓬ ꓟ ꓙꓳˍ ꓡꓳ꓿ ꓔꓯ ꓥꓳꓽ ꓕꓲ ꓟ ꓐꓯ ꓠꓬ ꓞꓳ ꓤ ꓫꓵꓻ ꓕꓯ ꓣꓳ ꓮ ꓡꓲ ꓬꓰˍ ꓟ ꓕꓱ ꓡꓱ ꓫꓵꓽ ꓗꓶꓸ ꓕꓯ ꓕꓲ ꓞꓲꓼ ꓟ ꓔꓯ ꓮꓽ ꓟꓬꓹ ꓣꓱꓽ ꓔꓬ ꓟ ꓙꓳˍ ꓡꓳ꓿ ꓖꓳ ꓟ ꓡꓰ ꓟꓽ ꓞꓲ ꓣꓳ ꓙꓲ ꓔꓬ ꓟ ꓮꓽ ꓟꓬꓹ ꓔꓯ ꓥ ꓟꓲ ꓠꓬꓲꓸ ꓠꓬꓲ ꓙꓲ-ꓢꓴ ꓢꓲ ꓤ ꓒꓬꓱꓼ ꓡ ꓥ ꓟꓲ ꓮꓽ ꓠꓵ ꓟ ꓡꓲꓽ ꓒꓲꓼ ꓔꓯ ꓕꓱ ꓡꓱ ꓣꓱꓽ ꓔꓬ ꓟ ꓙꓳˍ ꓡꓳ꓿ ꓐꓯ ꓥꓳ ꓐꓯ ꓠꓬ ꓳ ꓟꓬ ꓘꓪ ꓟ ꓔꓯ ꓳ ꓟꓬ ꓕꓱ ꓡꓱ ꓘꓳ ꓕꓯ ꓕꓱ ꓡꓱ ꓒꓬꓱꓼ ꓡ ꓓꓴ ꓥꓳ ꓐꓰ ꓐꓯ ꓔꓬ ꓟ ꓙꓳˍ ꓡꓳ꓿ ꓕꓱ ꓟ ꓠꓬ ꓗꓶꓸ ꓕꓯ ꓠꓲꓽ ꓡꓲꓽ ꓗꓪ ꓮꓽ ꓒꓵꓽ ꓮ ꓑ ꓐꓴ ꓐꓯˍ ꓟ ꓡꓰ ꓐꓰ ꓕꓲ ꓡꓰ ꓠꓬꓲꓸ ꓠꓬꓲ ꓥ ꓟꓲ ꓣꓳ ꓕꓱ ꓡꓱ ꓐꓯ ꓔꓬ ꓟ ꓟꓽ ꓒꓳꓹ ꓡꓰˍ ꓟ ꓚꓱꓹ ꓣꓳ ꓡꓲꓽ ꓒꓲꓼ ꓔꓯ ꓙꓲ-ꓢꓴ ꓢꓲ ꓤ ꓒꓬꓱꓼ ꓡ ꓥ ꓟꓲ ꓣꓱꓽ ꓔꓬ ꓟ ꓕꓱ ꓡꓱ ꓫꓵꓽ ꓡꓳꓸ ꓟꓳꓻ ꓪ ꓓꓽ ꓡꓳ꓿ ꓡꓲꓽ ꓒꓲꓼ ꓐꓯˍ ꓟ ꓠꓬ ꓣꓳ ꓟꓲ ꓠꓯ ꓞꓳ ꓤ ꓮ ꓡꓲ ꓢꓯꓸ ꓔꓬ ꓠꓹ ꓟ ꓔꓶ ꓔ ꓟ ꓚꓱꓹ ꓔꓯ ꓐꓯ ꓠꓲꓹ ꓫꓵˍ ꓟ ꓥ ꓪ꓿ ꓖꓪ ꓡ ꓟꓬꓽ ꓡ ꓠ ꓟꓬꓽ ꓡ ꓐꓶꓹ ꓡ ꓠ ꓦꓲ ꓕꓴꓽ ꓗꓪ ꓕꓴꓽˍ ꓟ ꓫꓸ ꓕꓱˍ ꓟ ꓫꓱꓹ ꓥ ꓔ ꓑꓳꓸ ꓓꓵꓽ ꓙˍ ꓟ ꓥ ꓔ ꓑꓳꓸ ꓣꓳ ꓙꓲ ꓔꓬ ꓟ ꓚꓱꓹ ꓥ ꓔ ꓑꓳꓸ ꓣꓳ ꓣꓱꓽ ꓔꓬ ꓟ ꓕꓲ ꓠꓬꓲ ꓡꓰ ꓕꓲ ꓠꓬꓲ ꓣꓱꓽ ꓔꓬ ꓟ ꓥ ꓔ ꓑꓳꓸ ꓬꓲ ꓜꓴ ꓬꓲ ꓟꓯꓼ ꓛꓬ ꓔ ꓟ ꓥ ꓔ ꓑꓳꓸ ꓣꓳ ꓮꓽ ꓘꓶꓸ ꓒꓵꓽˍ ꓥ ꓐꓰ ꓓꓵꓽ ꓙˍ ꓟ ꓥ ꓔ ꓑꓳꓸ ꓕꓱ ꓟ ꓮꓽ ꓙꓵ ꓠꓬ ꓡꓲꓽ ꓒꓲꓼ ꓒꓬꓱꓼ ꓡ ꓓꓴ ꓟ ꓥ ꓪ꓿ ꓘꓴ ꓞꓳ ꓠꓯꓸꓼ ꓗꓪ ꓟꓽ ꓓ ꓬꓸ ꓠꓬꓲ ꓚꓵˍ ꓟ ꓠꓬ ꓙꓲ-ꓢꓴ ꓢꓲ ꓤ ꓐꓴ ꓠꓬ ꓢꓳ ꓔꓯ ꓬꓰ ꓙ ꓔ ꓙ ꓠꓹ ꓟ ꓕꓱ ꓡꓱ ꓫꓵꓽ ꓠꓵꓻ ꓠꓲꓹ ꓚꓱꓹ ꓔꓯ ꓟꓳꓸ ꓟꓸ ꓖꓶ ꓡ ꓟ ꓥ ꓡꓳ꓿ ꓙꓲ ꓠꓲꓹ ꓐꓰ ꓡꓲꓽ ꓒꓲꓼ ꓚꓱꓹ ꓔꓯ ꓣꓳ ꓧꓹ ꓗꓷ ꓟꓽ ꓐ ꓡ ꓧꓹ ꓢꓲ ꓕꓱ ꓟꓽ ꓙꓲ꓿ ꓮ ꓡꓲꓳ ꓐꓯ ꓠꓬ ꓙꓲ ꓠꓲꓹ ꓐꓰ ꓡꓲꓽ ꓒꓲꓼ ꓠꓬ ꓕꓲ ꓟ ꓥ ꓡꓳ꓿ ꓣꓳ ꓬꓰˍ ꓟ ꓥ ꓔ ꓑꓳꓸ ꓠꓬ ꓡꓲꓽ ꓒꓲꓼ ꓥ ꓢꓲ ꓖꓳ ꓟ ꓡꓲꓽ ꓒꓲꓼ ꓠꓬ ꓣꓳ ꓙꓲ ꓔꓬ ꓟ ꓪꓴꓸ ꓠꓬꓲ ꓠꓲ ꓬꓰˍ ꓟ ꓥ ꓟ ꓪꓴꓸ ꓠꓬꓲ ꓠꓲ ꓡꓲꓽ ꓒꓲꓼ ꓐꓰ ꓙꓲ ꓠꓲꓹ ꓠꓬ ꓕꓲ ꓟ ꓥ ꓡꓳ꓿ ꓖꓳ ꓡꓱ ꓢꓲ ꓠꓬꓲ ꓣꓳ ꓙꓲ-ꓢꓴ ꓢꓲ ꓤ ꓒꓬꓱꓼ ꓡ ꓠꓬ ꓡꓲꓽ ꓒꓲꓼ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓙꓳˍ ꓡꓳ꓿ ꓖꓳ ꓡꓱ ꓥ ꓟꓲ ꓕꓱ ꓟ ꓡꓲꓽ ꓒꓲꓼ ꓠꓬ ꓟꓽ ꓦ ꓡꓱ ꓕꓲ ꓙꓵꓹ ꓗꓪ ꓟ ꓡꓲꓽ ꓒꓲꓼ ꓐꓰ ꓦ ꓗꓷ ꓟꓽ ꓐ ꓡ꓿ ꓮ ꓡꓲꓳ ꓐꓯ ꓠꓬ ꓣꓳ ꓠꓲꓹ ꓟ ꓠꓯꓸꓼ ꓗꓪ ꓕꓱ ꓟ ꓪꓴꓻ ꓔꓬ ꓟ ꓪꓴꓸ ꓠꓬꓲ ꓠꓲ ꓣꓳ ꓙꓲ ꓔꓬ ꓟ ꓚꓱꓹ ꓥ ꓟꓲ ꓠꓱꓸ ꓐꓯꓼ ꓞꓳ ꓫꓵꓽ ꓐꓴ ꓙꓲ ꓔꓬ ꓟ ꓡꓲꓽ ꓒꓲꓼ ꓟꓽ ꓪꓽ ꓧꓳ ꓢꓴˍ ꓐꓰ ꓙꓲ ꓔꓬ ꓟ ꓟꓽ ꓪꓽ ꓡꓯꓽ ꓘꓳ ꓟꓽ ꓫꓱꓹ ꓡꓯꓽ ꓘꓳ ꓐꓷ꓿ ꓬꓲ ꓪꓽ ꓓꓵꓽ ꓙˍ ꓟ ꓐꓰ ꓣꓳ ꓓꓵꓽ ꓙˍ ꓟ ꓟꓽ ꓪꓽ ꓡꓯꓽ ꓘꓳ꓿ ꓬꓲ ꓪꓽ ꓬꓰˍ ꓟ ꓐꓰ ꓣꓳ ꓬꓰˍ ꓟ ꓟꓽ ꓪꓽ ꓡꓯꓽ ꓘꓳ꓿ ꓬꓲ ꓪꓽ ꓫꓱꓹˍ ꓐꓰ ꓣꓳ ꓫꓱꓹ ꓠꓬ ꓟꓽ ꓪꓽ ꓡꓯꓽ ꓘꓳ ꓕꓱ ꓡꓱ ꓗꓷ ꓡꓯꓽ ꓓꓴ ꓟ ꓥ ꓪ꓿ ꓖꓳ ꓡꓱ ꓥ ꓟꓲ ꓙꓲ ꓠꓲꓹ ꓠꓬ ꓕꓲ ꓟ ꓥ ꓡꓳ꓿ ꓖꓳ ꓟ ꓪꓴꓸ ꓠꓬꓲ ꓠꓲ ꓙꓲ ꓠꓲꓹ ꓕꓲ ꓟ ꓐꓯ ꓕꓯ ꓠꓬ ꓡꓲꓽ ꓒꓲꓼ ꓓꓯꓽ ꓢꓲ ꓗꓪ ꓔꓶ ꓔ ꓟ ꓙꓲ ꓠꓲꓹ ꓥ ꓕꓯ ꓢꓲ ꓜꓰꓻ ꓞꓹ ꓟ ꓙꓲ ꓠꓲꓹ ꓒꓬꓱꓼ ꓡ ꓓꓴ ꓥꓳ ꓐꓰ ꓠꓬꓲꓸ ꓠꓬꓲ Dialogue with Culture ꓐꓯˍ ꓟ ꓠꓬꓲꓸ ꓠꓬꓲ ꓘꓴ ꓞꓳ ꓡꓰ ꓕꓱ ꓡꓱ ꓐꓯ ꓔꓬ ꓟ ꓥ ꓪ꓿ ꓘꓴ ꓞꓳ ꓡꓰ ꓕꓲ ꓘꓴ ꓞꓳ ꓕꓲ ꓟ ꓡꓰ ꓕꓲ ꓟ ꓗꓪ ꓕꓱ ꓟ ꓚꓱꓹ ꓔꓯ ꓬꓲ ꓓꓵ ꓛꓬ ꓢꓲ ꓠꓬꓲꓸ ꓠꓬꓲ ꓢꓯꓼ ꓕꓵꓼ ꓔꓬ ꓟ ꓥ ꓡꓳ꓿ ꓟꓸ ꓟꓲ ꓔꓯ ꓕꓱ ꓕꓲ ꓘꓴ ꓗꓪ ꓠꓽ ꓢꓲ ꓓꓴ ꓥꓳ꓿